ꓮꓽ ꓙꓵ ꓢꓴ ꓧꓪ ꓧꓪ ꓠꓬꓲ ꓠꓬꓲ ꓟ ꓓꓳ ꓔꓯ ꓮ ꓣꓳ ꓡꓰ ꓢꓲ ꓢꓰꓼ ꓗꓪ ꓐꓰ ꓐꓰ ꓐꓶ ꓩꓴ ꓡ ꓥꓳ꓿ ꓓꓳ ꓫꓵ ꓕꓲ ꓠꓬ ꓐꓯ-ꓖ-ꓡ-ꓓꓰ ꓗꓪ ꓬꓲ ꓙꓰ ꓙ ꓟ ꓓꓳ꓿ ꓓꓳ ꓫꓵ ꓠꓬꓲ ꓠꓬ ꓔꓲ ꓒ ꓪ ꓔꓲ ꓡꓰ ꓲ-ꓔ-ꓡꯤ ꓠꓴ ꓠꓲꓹ ꓟꓵ ꓣꓱꓽ ꓙ ꓢꓴ ꓐꓴ ꓔꓯ ꓫꓸ ꓟꓳ ꓘꓶꓽ ꓐꓯ ꓟ ꓓꓳ꓿ ꓓꓳ ꓫꓵ ꓢ ꓠꓬ ꓟꓲ ꓦꓲ ꓕꓳ ꓥꓳ ꓙꓱ ꓢꓲ ꓡꓲ ꓗꓪ ꓟ ꓗꓪ ꓐꓯ-ꓖ-ꓡꓲ ꓡ ꓞꓳ ꓫꓵꓻ ꓢꓴ 17 ꓣꓳ ꓢꓰꓼ ꓔꓬ ꓢꓴ 30 ꓣꓳ ꓛꓲ 40 ꓣꓳ ꓛꓲ ꓟꓶ ꓡꓰ ꓟ ꓓꓳ꓿ ꓓꓳ ꓫꓵ ꓕꓲ ꓔꓯ ꓢ ꓢꓴ ꓐꓰ ꓐꓶ ꓩꓴ ꓡ ꓥꓳ꓿ ꓐꓯ-ꓖ-ꓡ-ꓓꓰ ꓗꓪ ꓬꓲ ꓙꓰ ꓙ ꓟ ꓓꓳ꓿ ꓕꓱ ꓕꓲ ꓙꓵꓹ ꓘꓴ ꓗꓪ ꓐꓯ-ꓖ-ꓡ-ꓓꓰ ꓐꓰ ꓲ-ꓓꓲ-ꓬ ꓐꓶ ꓓꓳ ꓖꓴ ꓟꓴ ꓗꓪ ꓟ ꓦ ꓘꓶ ꓦ ꓢꓲ ꓬꓲ ꓙꓰ ꓙ ꓟ ꓐꓶ ꓓꓳ ꓡ ꓞꓳ ꓮ ꓟꓬ ꓫꓸ ꓔꓬ ꓟ ꓥꓳ꓿ ꓐꓯ-ꓖ-ꓡ-ꓓꓰ ꓐꓶ ꓓꓳ ꓖꓴ ꓟꓴ ꓛꓱ ꓗꓪ ꓬꓲ ꓙꓰ ꓙ ꓟ ꓐꓶ ꓓꓳ ꓞꓳ ꓘꓹ ꓮ ꓟꓬ ꓥ ꓟꓲ ꓟꓶ ꓡꓰ ꓢꓲ ꓡ ꓞꓳ ꓥ ꓟꓲ 10 ꓣꓳ ꓛꓲ ꓫꓵꓻ ꓡꓰꓳ ꓐꓰ ꓖꓳ ꓗꓪ ꓔꓬ ꓟ ꓟꓲ-ꓓꓲ-ꓬ ꓗꓪ ꓐꓰ ꓠꓻ ꓫꓵ ꓠꓬꓲ ꓕꓯ ꓐꓰ ꓐꓶ ꓔ ꓡꓳ꓿ ꓞꓳ ꓗꓹ ꓘꓴ ꓗꓪ ꓙꓳˍ ꓟ ꓙ ꓖꓴ 150 ꓛꓲ ꓬꓲ ꓙꓰ ꓟꓶ ꓡꓰ ꓢꓲ ꓙ ꓡꓰ ꓘꓳ ꓓꓳ ꓥ ꓟꓲ ꓫꓸ ꓔꓬ ꓟ ꓔꓬ ꓦꓲ ꓥ ꓟꓲ ꓮ ꓟꓬ ꓐꓬ ꓡꓰ ꓡꓳ ꓐꓰ ꓐꓯ-ꓖ-ꓡ-ꓓꓰ ꓓꓰ-ꓡꓲ ꓢꓲ-ꓔ ꓠꓲꓴ ꓗꓪ ꓐꓰ ꓐꓰ ꓐꓶ ꓔ ꓡꓳ꓿ ꓕꓲ ꓐꓰ ꓗꓪ ꓠꓬ ꓬꓲ ꓙꓰ ꓙ ꓟ ꓠꓻ ꓫꓵ ꓠꓬꓲ ꓕꓯ ꓢꓲ ꓡꓲ ꓥ ꓟꓲ ꓬꓲ ꓙꓰ ꓡꓳ ꓠꓬ ꓙꓰ ꓫꓸ ꓓꓴ ꓬꓲ ꓕꓲ ꓡꓳ ꓗꓪ ꓙꓳ ꓢꓯꓼ ꓟ ꓥ ꓡꓳ꓿ ꓓꓳ ꓫꓵ ꓠꓬꓲ ꓔꓯ ꓢ ꓢꓴ ꓐꓰ ꓐꓶ ꓩꓴ ꓡ ꓥꓳ꓿ ꓔꓲ ꓒ ꓪ ꓔꓲ ꓡꓰ ꓲ-ꓔ-ꓡꓲ ꓠꓴ ꓠꓲꓹ ꓟꓵ ꓣꓱꓽ ꓙ ꓢꓴ ꓐꓴ ꓔꓯ ꓫꓸ ꓟꓳ ꓘꓶꓽ ꓐꓯ ꓟ ꓓꓳ꓿ ꓬꓴ-ꓗꓷ-ꓣꓷ ꓟꓰ ꓢꓲ ꓡꓰ ꓗꓪ ꓟ ꓐꓶ ꓓꓳ ꓲ-ꓔ-ꓡꓲ ꓗꓪ ꓟꓰ ꓘꓰ ꓐꓬ ꓢꓴ 12 ꓟꓴ ꓛꓲ ꓘꓰ ꓐꓬ ꓔꓬ ꓟ ꓥ ꓡꓳ꓿ ꓠꓴ ꓪꓽ ꓡ ꓞꓳ ꓞꓳ ꓙꓳ ꓠꓲꓹ ꓟ ꓐꓰ ꓬꓲ ꓙ ꓟ ꓠꓬ ꓮ ꓘꓶ ꓒ ꓟ ꓥ ꓡꓳ꓿ ꓤ ꓟꓶ ꓤ ꓐꓴ ꓤ ꓠꓱ ꓤ ꓐꓴ ꓔꓯ ꓟꓬ ꓠꓬꓲ ꓛꓳ ꓙ ꓟ ꓥꓳ ꓐꓰ ꓔꓲ ꓒ ꓪ ꓔꓲ ꓡꓰ ꓐꓬ ꓡꓳ꓿ ꓠꓴ ꓪꓽ ꓬꓲ ꓟ ꓟꓬꓱꓽ ꓐꓰ ꓶ ꓫꓸ ꓟꓳ ꓡꓳ꓿ ꓝꓸ ꓢꓲ ꓘꓳ ꓫꓵ ꓫꓵ ꓬꓲ ꓙ ꓓꓳ ꓬꓲ ꓡꓯ ꓪꓴ-ꓢ ꓡꓰ ꓟꓲ ꓠꓲ ꓔꓯ ꓘꓳ ꓫꓵ ꓫꓵ ꓚꓰꓼ ꓔ ꓟ ꓥ ꓡꓳ꓿ ꓟꓲ ꓢꓲ ꓡꓲ ꓘꓪ ꓟ ꓠꓽ ꓗꓷ ꓢꓲ ꓡ ꓞꓳ ꓐꓴ ꓓꓳ ꓙ ꓟ ꓪ ꓟꓶ ꓟ ꓪ ꓙꓵ ꓪ ꓔꓯ ꓗ ꓕ ꓓꓴ ꓬꓲ ꓡꓯ ꓐꓰ ꓢꓰꓼ ꓗꓷ ꓡꓳ꓿ ꓣ-ꓫꓬ ꓡꓰ ꓟꓲ ꓢꓲ ꓪꓴꓸ ꓔ ꓟ ꓐꓶ ꓓꓴ ꓬꓴ-ꓗꓷ-ꓣꓷ ꓗꓪ ꓐꓰ 66 ꓛꓲ ꓘꓰ ꓐꓬ ꓔꓬ ꓟ ꓥ ꓡꓳ ꓐꓰ ꓢꓲ ꓪ ꓡꓳ꓿ ꓓꓳ ꓫꓵ ꓢ ꓔꓯ ꓢ ꓢꓴ ꓐꓰ ꓐꓶ ꓩꓴ ꓡ ꓥꓳ꓿ ꓟꓲ ꓦꓲ ꓕꓳ ꓥꓳ ꓙꓲ ꓢꓲ ꓡꓲ ꓗꓪ ꓟ ꓗꓪ ꓐꓯ-ꓖ-ꓡꓲ ꓡ ꓞꓳ ꓫꓵꓻ ꓢꓴ 17 ꓣꓳ ꓢꓰꓼ ꓔꓬ ꓢꓴ 30 ꓣꓳ ꓛꓲ ꓔꓯ ꓙꓰ ꓙ ꓟ ꓟ 40 ꓣꓳ ꓛꓲ ꓟꓶ ꓡꓰ ꓟ ꓓꓳ꓿ ꓮ ꓬꓰ ꓪꓴ ꓔꓲ ꓟꓳ ꓫꓴ ꓓ ꓟ ꓑ ꓔꓲ ꓫꓱ ꓔꓳ ꓬꓰ ꓪꓸ ꓔꓯ ꓠꓯꓹ ꓬꓲ ꓘꓶꓽ ꓗꓪ 5 ꓦ 22 ꓠꓬꓲ ꓟꓳꓻ ꓡꓳ ꓙꓲ ꓗꓪ ꓫꓵꓻ ꓢꓴ 17 ꓣꓳ ꓐꓰ ꓢꓯꓸ ꓔꓬ ꓢꓴ 30 ꓣꓳ ꓔꓲ ꓟꓳꓻ ꓐꓰ ꓞꓳ ꓗꓹ ꓙꓵꓽ ꓢꓴ ꓕꓲ ꓣꓳ ꓡꓰ ꓠꓬꓲ ꓟꓽ ꓑ ꓡꓯꓸ ꓩꓴ ꓔꓯ ꓐꓯˍ ꓡꓳ꓿ ꓬꓲ ꓪꓽ ꓠꓬ 5 ꓦ 19 ꓠꓬꓲ ꓕꓯ ꓣ ꓘꓹ ꓗꓴꓷꓼ ꓫꓴ ꓗꓪ ꓐꓰ ꓡꓻ ꓟ ꓥꓳ ꓐꓰ ꓐꓯˍ ꓡꓳ꓿ ꓬꓰ-ꓪ-ꓓꓲ ꓗꓴꓷꓼ ꓫꓴ ꓗꓪ ꓓꓴ ꓕꓯ ꓟꓲ ꓦꓲ ꓕꓳ ꓥꓳ ꓙꓱꓼ ꓡ ꓟ ꓑꓶꓸ ꓓꓴ 90 ꓣꓳ ꓛꓲ ꓜꓶꓽ ꓡ ꓟ ꓡꓲ ꓗꓪ ꓡꓲ ꓟ ꓥꓳ ꓐꓰ ꓐꓯˍ ꓡꓳ꓿